ꓮꓽ ꓙꓵ ꓕꓯ ꓧꓪ ꓧꓪ꓿ ꓠꓬꓲ ꓠꓹ ꓟ ꓕꓲ ꓧꓪ ꓐꓯ ꓟꓴ ꓖꓶ ꓩꓴ ꓡ ꓔꓬ ꓟ ꓔꓶ ꓫꓵ ꓔꓶ ꓙꓰ ꓔꓶ ꓟ ꓙꓳ ꓗꓪ ꓐꓰ ꓠꓬꓲ ꓠꓬꓲ ꓗꓪ ꓠꓬ ꓐꓲ ꓢ ꓐꓳ ꓢ ꓐꓯ ꓐꓰ ꓐꓯ ꓟ ꓮ ꓠꓴ ꓔꓶ ꓙꓳ ꓔꓯ ꓐꓯ ꓟꓴ ꓖꓶ ꓩꓴ ꓡ ꓥꓳ꓿ ꓮ ꓠꓴ ꓔꓯ ꓬꓲ ꓚꓰ ꓔꓶ ꓖꓴ ꓠꓬ ꓮ-ꓟꓷ-ꓣꓲ-ꓗ ꓖꓳ ꓟꓶ ꓕꓲ ꓛꓱ ꓐꓰ ꓓꓵꓽ ꓫꓵ ꓕꓲ ꓔꓳ ꓗꓪ ꓐꓰ ꓥ ꓡꓳ꓿ ꓣꓯꓼ ꓲ-ꓓꓲ-ꓬꓰ ꓞꓳ ꓫꓵ ꓐꓴ ꓠꓬ ꓬꓲ ꓪꓽ ꓚ ꓫꓵ ꓥ ꓟ ꓘꓶꓽ ꓢ ꓳ ꓫ ꓐꓰ ꓮ ꓠꓴ ꓬꓲ ꓫꓵ ꓬꓲ ꓚꓰ ꓚ ꓟ ꓥ ꓡꓳ꓿ ꓮ-ꓟꓷ-ꓣꓲ-ꓗ ꓗꓴꓷꓼ ꓗꓪ ꓬꓴ-ꓣꓳ ꓗꓴꓷꓼ ꓢꓴ ꓐꓴ ꓓꓵꓽ ꓡ ꓢꓲ ꓮ ꓠꓴ ꓕꓱ ꓟ ꓔꓯ ꓢꓷꓸ ꓡꓰ ꓕꓯ ꓬꓲ ꓪꓽ ꓐꓴ ꓡꓰ ꓬꓴ-ꓣꓳ ꓮ-ꓩꓵ-ꓣꓲ-ꓗ ꓐꓰ ꓮꓲ-ꓫꓬ ꓗꓪ ꓟ ꓗꓴꓷꓼ ꓐꓴ ꓗꓪ ꓮ ꓠꓴ ꓫꓵ ꓔꓯ ꓔꓶ ꓒꓬꓱ ꓙꓰ ꓟ ꓥ ꓡꓳ ꓐꓰ ꓢꓷ ꓪ ꓡꓳ꓿ ꓮ ꓠꓴ ꓔꓯ ꓟꓬ ꓟ ꓕꓲ ꓗꓴꓷꓼ ꓡꓱꓸ ꓐꓰ ꓟꓲ ꓠꓯ ꓗꓴꓷꓼ ꓐꓴ ꓗꓪ ꓔꓶ ꓔꓬ ꓟ ꓥ ꓡꓳ꓿ ꓬꓲ ꓜꓲ ꓔꓯ ꓡꓳꓸ ꓢꓲ ꓠꓬꓲ ꓬꓲ ꓜꓲ ꓬꓲ ꓚꓳ ꓔꓯ ꓢꓸ ꓫꓵ ꓢꓷ ꓪ ꓓꓻ ꓟ ꓥ ꓡꓳ꓿ ꓬꓲ ꓜꓲ ꓵ ꓟ ꓬꓲ ꓜꓲ ꓟꓳꓻ ꓟ ꓐꓰ ꓬꓲ ꓜꓲ ꓓꓻ ꓞꓳ ꓖꓶ ꓟ ꓐꓰ ꓢꓲ ꓢꓸ ꓫꓵ ꓙꓳ ꓟ ꓥꓳ꓿ ꓖꓳ ꓡꓱ ꓥ ꓟꓲ ꓟꓬ ꓠꓬꓲ ꓠꓬ ꓢꓲ ꓑꓳ ꓬꓲ ꓚꓳ ꓐꓰ ꓬꓲ ꓜꓲ ꓓꓻ ꓞꓳ ꓖꓶ ꓟ ꓬꓲ ꓚꓳ ꓐꓰ ꓢꓲ ꓠꓬꓲ ꓫꓵ ꓘꓶꓽ ꓔ ꓟ ꓙꓳ ꓡꓳ꓿ ꓕꓱ ꓠꓬꓲ ꓫꓵ ꓘꓶꓽ ꓗꓪ ꓡꓰ ꓬꓲ ꓕꓴ ꓔꓯ ꓡꓳꓸ ꓢꓲ ꓠꓬꓲ ꓬꓲ ꓕꓴ ꓡꓴ ꓟ ꓬꓲ ꓕꓴ ꓛꓬ ꓟ ꓬꓲ ꓕꓴ ꓠꓬꓲ ꓟ ꓬꓲ ꓕꓴ ꓫꓵ ꓟ ꓬꓲ ꓠꓲ ꓛꓲ ꓬꓲ ꓧꓪ ꓧꓪ ꓬꓲ ꓠꓲ ꓠꓲ ꓕꓱ ꓟꓬ ꓫꓵ ꓙꓳ ꓟ ꓥ ꓡꓳ꓿ ꓮ ꓠꓴ ꓔꓯ ꓟꓵ ꓘꓳ ꓟ ꓢꓲ ꓢꓲ ꓟꓵ ꓟ ꓢꓲ ꓢꓲ ꓔꓶ ꓒꓵꓽ ꓡ ꓓꓻ ꓡꓳ꓿ ꓖꓳ ꓡꓱ ꓥ ꓟꓲ ꓬꓲ ꓜꓲ ꓪꓴꓽ ꓡ ꓠꓹ ꓟ ꓐꓰ ꓬꓲ ꓕꓴ ꓮꓽ ꓟꓬꓹ ꓓꓳ ꓡ ꓓꓴ ꓐꓱ ꓶ ꓠꓬ ꓟꓵ ꓘꓳ ꓙꓬ ꓟ ꓗꓪ ꓔꓶ ꓠꓯꓹ ꓟ ꓥ ꓡꓳ꓿ ꓟꓶ ꓞꓹ ꓮꓽ ꓘꓶꓸ ꓞꓹ ꓥ ꓠꓬ ꓟꓶ ꓦ ꓡꓲ ꓟꓬꓽ ꓡꓰ ꓕꓯ ꓬꓲ ꓪꓰ ꓬꓲ ꓢꓶꓽ ꓛꓰꓽ ꓡꓰ ꓗꓪ ꓡꓳ꓿ ꓔꓶ ꓓꓴ ꓐꓱ ꓶ ꓤ ꓖꓶ ꓕꓯ ꓬꓲ ꓟꓲ ꓧꓶꓸ ꓕꓯ ꓘꓪ ꓖꓶ ꓢꓲ ꓩꓲ ꓞꓲ ꓟꓵ ꓛꓱ ꓧꓳꓽ ꓖꓶ ꓗꓷ ꓗꓽ ꓠꓯ ꓬꓲ ꓫꓵ ꓫꓵ ꓗꓷ ꓬꓲ ꓫꓵ ꓫꓵ ꓕꓯ ꓬꓲ ꓙ ꓢꓯꓼ ꓮꓽ ꓟꓬꓹ ꓙꓳ ꓠꓬ ꓬꓲ ꓫꓵ ꓛꓵꓽ ꓡꓰ ꓗꓪ ꓡꓳ꓿ ꓬꓲ ꓫꓵ ꓠꓬ ꓩꓲ ꓞꓲ ꓐꓰ ꓕꓲ ꓡꓰ ꓕꓯ ꓛꓵꓽ ꓡꓰ ꓢ ꓟ ꓪꓴꓽ ꓠꓬꓲ ꓬꓲ ꓫꓵ ꓔꓶ ꓖꓶ ꓢꓲ ꓬꓲ ꓫꓵ ꓐꓰ ꓩꓲ ꓞꓲ ꓟꓽ ꓕꓲ ꓡꓰ ꓠꓽ ꓬꓲ ꓫꓵ ꓕꓲ ꓚꓳ ꓡꓳ ꓗꓪ ꓡꓰ ꓩꓲ ꓞꓲ ꓧꓳꓽ ꓖꓶ ꓠꓽ ꓗꓹ ꓥ꓿ ꓬꓲ ꓜꓲ ꓓꓻ ꓞꓳ ꓖꓶ ꓟ ꓬꓲ ꓚꓳ ꓔꓯ ꓕꓲ ꓚ ꓐꓰ ꓕꓲ ꓚ ꓢ ꓑꓰ ꓗꓷ ꓶ ꓢꓲ ꓕꓲ ꓜꓲ ꓐꓰ ꓕꓲ ꓜꓲ ꓗꓴ ꓡꓯ ꓟ ꓗꓷ ꓶ ꓢꓲ ꓔꓶ ꓖꓶ ꓠꓯꓹ ꓟ ꓥꓳ꓿ ꓬꓲ ꓜꓲ ꓔꓲ ꓗꓪ ꓬꓲ ꓓꓻ ꓞꓳ ꓖꓶ ꓠꓯꓹ ꓟ ꓥ ꓡꓳ꓿ ꓬꓲ ꓓꓻ ꓟꓽ ꓚꓳ ꓟ ꓟꓬꓱꓽ ꓗꓪ ꓠꓬ ꓘꓶꓽ ꓢ ꓟꓲ ꓗꓪ ꓔꓶ ꓔꓬ ꓟ ꓥ ꓡꓳ꓿ ꓖꓳ ꓡꓱ ꓔꓶ ꓖꓶ ꓟ ꓪꓴꓸ ꓠꓬꓲ ꓬꓲ ꓜꓲ ꓠꓬ ꓘꓶꓽ ꓢ ꓳ ꓫ ꓜꓲ ꓗꓪ ꓚ ꓓꓯ ꓙꓰ ꓠꓬꓲ ꓬꓲ ꓓꓻ ꓔꓶ ꓖꓶ ꓟꓽ ꓛꓵ ꓢꓲ ꓑꓳ ꓚꓳ ꓔꓯ ꓕꓲ ꓚ ꓐꓰ ꓕꓲ ꓚ ꓠꓬꓲ ꓑꓰ ꓕꓲ ꓜꓲ ꓐꓰ ꓕꓲ ꓜꓲ ꓠꓬꓲ ꓑꓰ ꓗꓷ ꓶ ꓢꓲ ꓔꓶ ꓡꓳ꓿ ꓟꓶ ꓦ ꓦ ꓟ ꓬꓲ ꓙꓵꓹ ꓗꓪ ꓠꓬ ꓞꓳ ꓦ ꓐꓰ 9 ꓦ ꓗꓪ ꓞꓲ ꓔꓶ ꓐ ꓡ ꓟ ꓥ ꓢꓲ ꓝꓮꓲ ꓕꓲ ꓧꓪ ꓠꓬ 1 ꓦ ꓗꓪ ꓐꓰ 2 ꓦ ꓗꓪ ꓞꓲ ꓔꓶ ꓐ ꓡ ꓟ ꓥ ꓡꓳ꓿ ꓪꓽ ꓝꓲ ꓟꓵꓽ ꓗꓪ ꓠꓬ 3 ꓦ ꓗꓪ ꓐꓰ 5 ꓦ ꓓꓵꓽ ꓡ ꓗꓪ ꓞꓲ ꓔꓶ ꓟ ꓥ ꓡꓳ꓿ ꓟꓵꓽ ꓘꓳꓼ ꓮꓽ ꓘꓶꓸ ꓟꓽ ꓞꓹ ꓟꓽ ꓙ ꓟ ꓟꓵꓽ ꓗꓪ ꓠꓬ ꓕꓲ ꓘꓳꓼ ꓡꓱꓸꓼ ꓔꓶ ꓐ ꓡ ꓟ ꓥꓳ꓿ ꓖꓳ ꓡꓱ ꓥ ꓟꓲ ꓞꓹ ꓝꓲ ꓕꓯ ꓔꓶ ꓠꓬ ꓬꓲꓻ ꓢꓶꓽ ꓮꓽ ꓟꓬꓹ ꓟꓽ ꓓꓵ꓿ ꓮꓸ ꓠꓴ ꓜꓲ ꓣꓳ ꓓꓻ ꓕꓯ ꓟꓳꓽ ꓜꓲ ꓫꓵꓸ ꓜꓲ ꓣꓱꓻ ꓡ ꓠꓬ ꓚꓵ ꓡꓲ ꓖꓶ ꓗꓷ꓿ ꓬꓲ ꓓꓻ ꓞꓳꓹ ꓗꓷ ꓗꓸ ꓠꓯꓸ ꓕꓯ ꓟꓳꓽ ꓜꓲ ꓫꓵꓸ ꓜꓲ ꓚꓵ ꓡꓲ ꓖꓶ ꓠꓬ ꓮꓽ ꓘꓶꓸ ꓚꓵ ꓡꓲ ꓖꓶ ꓫꓸ ꓡꓳ꓿ ꓮꓸ ꓠꓴ ꓜꓲ ꓬꓲ ꓚꓰ ꓔꓯ ꓟꓽ ꓕꓲ ꓡꓰ ꓠ ꓤ ꓟꓳ ꓠ ꓔ ꓥ꓿ ꓮꓸ ꓠꓴ ꓜꓲ ꓚꓰ ꓗꓪ ꓠꓯꓸ-ꓕꓳ-ꓙꓲ ꓢꓯꓼ ꓙꓵꓹ ꓣꓴ ꓐ ꓡ ꓟ ꓐꓶꓽ ꓓꓰ ꓕꓲ ꓙꓰ ꓔꓬ ꓡꓳ꓿ ꓐꓶꓽ ꓓꓰ ꓗꓳ ꓟ ꓠꓬ ꓬꓲ ꓜꓲ ꓐꓱ ꓶ ꓣꓱꓽ ꓞꓹ ꓟ ꓠꓯꓸ-ꓕꓳ-ꓙꓲ ꓢꓯꓼ ꓖꓶ ꓐ ꓡ ꓟ ꓪꓴꓸ ꓠꓬꓲ ꓬꓲ ꓚꓰ ꓔꓯ ꓟꓽ ꓕꓲ ꓡꓰ ꓠ ꓤ ꓟꓳ ꓠ ꓔ ꓟ ꓥ ꓡꓳ꓿ ꓮꓸ ꓠꓴ ꓜꓲ ꓠꓬ ꓟꓵꓽ ꓘꓳꓼ ꓞꓹ ꓟ ꓗꓪ ꓔꓶ ꓒꓵꓽ ꓡ ꓔ ꓐꓯ ꓥ ꓟꓲ ꓬꓲ ꓟꓲ ꓮꓽ ꓘꓶꓸ ꓜꓴ ꓡꓰ ꓕꓯ ꓠꓽ ꓬꓲꓻ ꓙ ꓧꓳꓽ ꓖꓶ ꓠꓯꓹ ꓡꓳ꓿ ꓬꓲ ꓜꓲ ꓗꓪ ꓬꓲ ꓪꓰ ꓪꓰ ꓡ ꓗꓸ ꓠꓯꓸ ꓠꓬꓲ ꓠꓹ ꓢꓸ ꓠꓽ ꓙꓳ ꓡ ꓕꓯ ꓬꓲ ꓕꓴꓽ ꓧꓹ ꓓ ꓡꓳ꓿ ꓬꓲ ꓫꓵꓸ ꓢ ꓓꓴ ꓐꓱ ꓶ ꓶꓼ ꓫꓸ ꓕꓯ ꓬꓲ ꓜꓲ ꓗꓪ ꓬꓲ ꓕꓴꓽ ꓜꓴ ꓡ ꓕꓯ ꓧꓹ ꓫ ꓖꓶ ꓠꓯꓹ ꓡꓳ꓿ ꓕꓲ ꓐꓱ ꓠꓬ ꓬꓲ ꓜꓲ ꓙꓵꓹ ꓖꓶ ꓢꓲ ꓟꓶꓽ ꓞ ꓗꓪ ꓡꓱꓸ ꓖꓶ ꓢꓲ ꓠꓬꓲ ꓬꓲ ꓕꓴꓽ ꓧꓹ ꓫ ꓟ ꓙꓳˍ ꓡꓳ꓿ ꓜꓴ ꓡꓰ ꓟ ꓮꓸ ꓠꓴ ꓕꓴꓽ ꓔꓯ ꓬꓲ ꓗꓴꓸ ꓜꓲ ꓟꓽ ꓕꓵꓼ ꓕꓵꓼ ꓫ ꓖꓶ ꓢꓲ ꓔꓶ ꓝꓲꓸ ꓞꓲ ꓡ ꓕꓯ ꓬꓲ ꓫꓵꓸ ꓢꓶꓽ ꓣꓴ ꓢꓲ ꓔꓶ ꓐ ꓡ ꓡꓳ꓿ ꓟꓬꓽ ꓠꓬꓲ ꓠꓬ ꓮꓸ ꓠꓴ ꓢꓶꓽ ꓣꓴ ꓖꓶ ꓢꓲ ꓟꓶꓽ ꓞ ꓢꓯꓼ ꓗꓪ ꓡꓱꓸ ꓖꓶ ꓢꓲ ꓫ ꓟ ꓥ ꓡꓳ꓿ ꓮ ꓟꓶ ꓐꓯ ꓟꓴ ꓗꓷ ꓗꓷ ꓟ ꓠꓬ ꓔꓶ ꓫꓵꓽ ꓔꓶ ꓙꓰ ꓔꓶ ꓟ ꓙꓴ ꓗꓪ ꓐꓰ ꓐꓲ ꓐꓲ ꓐꓯ ꓟ ꓮꓸ ꓠꓴ ꓔꓶ ꓙꓴ ꓔꓯ ꓐꓯ ꓟꓴ ꓗꓷ ꓩꓴ ꓡ ꓟ ꓥ ꓡꓳ꓿ ꓠꓽ ꓠꓹ ꓢꓯꓼ ꓖꓶ ꓔꓬ ꓢꓴ ꓮꓽ ꓙꓴ ꓔꓯ ꓗꓷ ꓫ ꓟꓳ ꓪ꓿